ꓬꓳ-ꓦ ꓕꓳ ꓶ 8 ꓕꓱ 51 ꓝꓲꓸ ꓗꓪ ꓐꓰ 59 ꓝꓲꓸ ꓗꓪ ꓛꓲ ꓵˍ ꓥꓳ꓿ ꓥꓪ ꓔꓱꓹ ꓔꓱꓹꓼ ꓠꓴ ꓪꓽ ꓔꓯ ꓐꓯ ꓖꓶˍ ꓠꓬꓲ ꓮꓽ ꓟˍ ꓟꓲ ꓥꓪ ꓐꓯ ꓘꓶꓽ ꓔꓯ ꓒꓴꓽ ꓛꓳˍ ꓠꓬꓲ ꓬꓲ ꓕꓲ ꓞꓲꓼ ꓕꓲ ꓑ ꓟꓽ ꓫꓵ ꓐꓯˍ ꓡꓳ꓿ ꓬꓴ-ꓓ ꓡ ꓞꓳ ꓡꓰ ꓬꓲ ꓔꓯ ꓮ ꓟꓶ ꓠꓽ ꓠꓴ ꓔꓯ ꓠꓲꓽ ꓕꓲ ꓟ ꓓꓽ ꓟ ꓥꓪ ꓠꓴꓽ ꓚꓵ ꓚꓵ ꓢꓷꓸˍ ꓡꓳ꓿ ꓮ-ꓐ-ꓡ-ꓦ ꓐꓰ ꓟꓷꓽ ꓠꓷꓹ ꓝꓸ ꓢꓴ ꓐꓴ ꓠꓬ ꓫꓵꓻꓳ꓿ ꓖꓳ ꓡꓱ ꓥ ꓟꓲ ꓠꓴ ꓠꓽ ꓮꓽ ꓟˍ ꓟꓲ ꓥꓪ ꓐꓯ ꓘꓶꓽ ꓒꓴꓽ ꓛꓳ ꓠꓬ ꓕꓲ ꓞꓲꓼ ꓕꓲ ꓑ ꓟꓽ ꓫꓵ ꓐꓯˍ ꓡꓳ꓿ ꓠꓴ ꓠꓬ ꓫꓵꓻ ꓗꓷˍ ꓟ ꓥꓪ ꓠꓴꓽ ꓒꓴꓽ ꓒ ꓮ-ꓐ-ꓡ-ꓦ ꓕꓯꓽ ꓢꓲ ꓪꓴꓽˍ ꓡ꓿ ꓟꓷꓽ ꓠꓷꓹ ꓝꓸ ꓢꓴ ꓐꓴ ꓟꓲ ꓫꓵꓻꓳ꓿ ꓠꓴ ꓠꓬ ꓠꓴ ꓚꓲꓸ ꓛꓬ ꓔꓯ ꓮ ꓡꓲ ꓡꓳ ꓫꓵꓽ ꓡ ꓞꓳ ꓚꓵˍ ꓡ ꓐꓯˍ ꓡꓳ꓿ ꓬꓰ-ꓢꓴ ꓡꓰ ꓒꓳꓹ ꓖꓶ ꓢꓲ ꓥꓪ ꓠꓬ ꓚꓲꓸ ꓛꓬ ꓔꓯ ꓟꓲ ꓓꓳꓽ ꓖꓶ ꓐꓯˍ ꓠꓬ ꓟꓲ ꓓꓳꓽ ꓖꓶˍ ꓟ ꓠꓽ ꓮꓸ ꓫꓵ ꓟꓽ ꓒꓴꓽ꓿ ꓥꓪ ꓔꓯ ꓟꓲ ꓓꓳꓽ ꓖꓶ ꓢꓴ ꓠꓬ ꓥꓪ ꓐꓹ ꓐ ꓥ ꓡꓳ꓿ ꓠꓴ ꓪꓽ ꓠꓬ ꓬꓲ ꓔꓯ ꓖꓴ ꓢꓲ ꓬꓲ ꓠꓬ ꓥꓪ ꓠꓴꓽ ꓐꓹ ꓐ ꓪꓴ-ꓢ ꓥ ꓡꓳ ꓐꓰ ꓐꓯˍ ꓟꓲ ꓠꓴ ꓪꓽ ꓠꓬ ꓬꓲ ꓔꓯ ꓟꓽ ꓢꓷꓸ꓿ ꓥꓪ ꓠꓽ ꓬꓲ ꓔꓯ ꓢꓷꓸˍ ꓡꓳ꓿ ꓥꓪ ꓬꓲ ꓔꓯ ꓟꓽ ꓢꓷꓸ ꓐꓯˍ ꓠꓬ ꓥꓪ ꓠꓽ ꓠꓴ ꓪꓽ ꓡꓰ ꓐꓰ ꓞꓳ ꓗꓶꓸ ꓒꓬꓱꓼ ꓡꓺꓳ꓿ ꓥꓪ ꓠꓽ ꓬꓲ ꓔꓯ ꓢꓷꓸ ꓢꓲ ꓬꓲ ꓐꓯ ꓘꓶꓽ ꓔꓯ ꓒꓴꓽ ꓛꓳˍ ꓡꓳ꓿ ꓠꓴ ꓪꓽ ꓒꓴꓽ ꓒ ꓮ-ꓐ-ꓡ-ꓦ ꓠꓬ ꓥꓪ ꓦꓬꓼ ꓠꓬꓲ ꓟꓳꓻ ꓪ ꓠꓹ ꓟ ꓢꓲꓽ ꓙꓬ ꓢꓲ ꓬꓲ ꓟꓳꓻ ꓗꓷˍ ꓠꓬ ꓗꓹ ꓛꓲˍ ꓡꓳ ꓐꓯˍ ꓡꓳ꓿ ꓖꓳ ꓡꓱ ꓠꓬꓲ ꓬꓴ-ꓓ ꓡ ꓞꓳ ꓡꓰ ꓬꓲ ꓔꓯ ꓠꓴ ꓠꓬ 50 ꓘꓪˍ ꓟꓲ ꓟꓽ ꓙꓳ ꓢꓯꓸ ꓢꓲ ꓮ ꓡꓲ ꓮ-ꓐ-ꓡ-ꓦ ꓔꓯ ꓟꓳꓻ ꓠꓬꓲˍ ꓡ ꓐꓯˍ ꓡꓳ꓿ ꓬꓰ-ꓢꓴ ꓡꓰ ꓬꓲ ꓪꓽ ꓔꓯ ꓥꓪ ꓔꓱꓹ ꓔꓱꓹꓼ ꓠꓴ ꓪꓽ ꓔꓯ ꓐꓯ ꓖꓶˍ ꓠꓬ ꓮ-ꓐ-ꓡ-ꓦ ꓟꓽ ꓦꓵ ꓡ ꓢꓲꓽ ꓕꓯˍ ꓡꓰ ꓥꓪ ꓙꓳ ꓔꓬ ꓟ ꓥ ꓡꓳ ꓐꓯˍ ꓡꓳ꓿ ꓖꓳ ꓡꓱ ꓠꓬꓲ ꓬꓲ ꓪꓽ ꓬꓲ ꓔꓯ ꓡꓳ ꓠꓹ ꓟ ꓣꓸ ꓛꓲ ꓖꓳꓽˍ ꓡꓳ꓿ ꓖꓳ ꓡꓱ ꓥ ꓟꓲ ꓬꓰ-ꓢꓴ ꓠꓬ ꓚꓲꓸ ꓛꓬ ꓔꓯ ꓑꓬ ꓔ ꓢꓲ ꓫꓵꓽ ꓫꓬ ꓦꓲ ꓗꓪ ꓐꓰ ꓓꓳ ꓙꓰˍ ꓡꓳ꓿ ꓮ ꓟꓶ ꓗꓷˍ ꓟ ꓠꓬ ꓪꓴ-ꓢ ꓬꓲ ꓶꓼ ꓓꓳ ꓫꓵꓹ ꓓꓳ ꓗꓪ ꓐꓰ ꓥ ꓡꓳ꓿